ᑐᙵᓱᑦᓯᐊᐃᑦᓯ ᐅᓐᓄᒃᑯᑦ ᐱᓕᐊᓕᕐᒥᖕᒪᑦ, ᐅᕙᖓ Peter Tapatai, ᐱᖓᓲᔪᓂᒃ ᐃᓄᖕᓂᒃ ᐅᖃᓪᓗᕆᓴᖃᑎᖃᕐᓂᐊᖅᑐᖓ ᐅᓐᓄᒃ. ᑖᒻᓇ ᑭᒡᒐᖅᑐᖅᑎᒋᔭᕗᑦ ᓄᓇᑦᓯᐊᒥᐅᑕᓕ ᑕᓴᒪᓂ ᐋᑐᕚᒥ Thomas Suluk ᐅᖃᓪᓗᕆᓴᖃᑎᒋᓂᐊᖅᑕᕋ. ᐊᒻᒪᓗ ᐃᒻᒪᖄ ᐃᓄᒃᑎᒍᑦ ᐅᖓᕙᒥᐊᑦᑐᐊᓄᑦ ᐊᐅᓪᓛᔪᐃᑦᑑᒃ ᓇᓱᒋᔭᐅᕙᒃᑲᓗᐊᖅᑉᑕ ᑭᓯᐊᓂ ᑕᒪᓐᓇ ᓱᓕᙱᑦᑐᖅ. 15-ᓂᒃ ᐅᑭᐅᓕᒃ ᑖᒻᓇ ᒪᒃᑯᒃᑐᖅ Joe ᐅᑕᓈᖅ ᑖᕗᖓ ᑕᕆᐅᕐᔫᑉ ᐊᑭᐊᓄᑦ ᐊᐅᓪᓛᓚᐅᕐᒪᑦ ᐅᖃᓪᓗᕆᓴᖃᑎᒋᓂᐊᒃᑲᕗᑦ. ᐊᒻᒪᓗ ᑖᒻᓇ Thomas ᑲᓪᓗᒃ ᑕᒫᓂ ᖃᒪᓂᑦᑐᐊᕐᒥᐅᑕᐅᔪᖅ ᐊᒃᖢᐃᑦᑐᕐᔪᐊᓂᒃ ᑕᒪᑦᑯᐊ ᖃᑉᓗᓈᑦ ᓄᓇᖓᓐᓂ ᑎᑭᑦᐸᒃᑐᓂᒃ, ᑲᒪᕙᖕᒪᑦ ᐊᐅᔭᒃᑯᑦ ᐃᖃᓪᓕᐊᖅᑎᑦᓯᕙᒃᓱᓂ ᐊᒻᒪᓗ ᐅᐊᔪᓕᐅᖅᑎᒥᒃ ᑕᐃᒃᑯᐊ ᑎᑭᑦᑐᖃᓚᐅᕐᒪᑦ American Broadcasting Corporation-ᑯᓐᓂᒃ ᑕᑯᕕᓪᓚᖕᓂᐊᖅᑕᕗᑦ ᐊᒻᒪᓗ ᐅᖃᓪᓗᕆᓴᖃᑎᒋᓂᐊᒃᑲᕗᑦ ᓱᓇᓂᒃ ᐱᓕᕆᐊᖃᖅᐸᖕᒪᖔᑦ. ᑕᕝᕙ ᑕᐅᑐᖕᓂᐊᖅᑕᓯ ᐅᓐᓄᒃ. ᑕᐃᒪᐃᓛᒃ ᐃᒻᒪᖄ ᑕᒫᓂ ᓄᓇᑦᓯᐊᒥᐅᑕᓗᒃᑖᑎᒍᑦ ᑐᓴᓚᐅᕋᑉᑕ ᐃᒃᐸᒃᓵᓂᙳᑎᓪᓗᒍ ᑕᒪᓐᓇ ᐊᕕᒃᑐᕐᓂᐅᑉ ᒥᒃᓵᓄᑦ ᐊᒥᓱᓂ ᐅᑭᐅᓂ ᐊᐅᓪᓛᒻᒫᓕᖅᓱᓂ, ᓄᑦᖃᖅᑎᑕᐅᕙᓚᐅᖅᐸᒃᓱᓂ ᓇᓕᐊᓐᓄᑦ ᐊᐅᓪᓛᒻᒪᐃᓐᓂᐊᓕᕋᓗᐊᕐᒪᖔᑉᑕ. ᓲᕐᓗ ᑕᒪᓐᓇ ᐱᕙᓪᓕᐊᔪᔭᓕᕐᒥᖕᒪᑦ, ᖃᓄᕐᓕ ᐃᓱᒪᒋᕕᐅᒃ ᑕᒪᓐᓇ ᐅᖃᓗᒃᐸᓪᓕᐊᓕᕐᒥᖕᒪᑕ ᐊᒻᒪᓗ ᐊᖏᕈᑎᒥᒃ ᑕᒪᐅᖓ ᐋᑦᕿᒃᓱᐃᕙᓪᓕᐊᔪᔭᓕᕐᒪᑕ. ᖃᓄᕐᓕ ᑕᒪᓐᓇ ᐃᓕᖕᓄᑦ ᐊᑐᕐᓂᖃᖅᑑᔭᖅᐸ? ᐃᓛ ᓯᕗᓪᓕᕐᒥᒃ ᐃᓄᐃᑦ ᐊᒥᓱᑦ ᓂᕆᐅᙱᓚᐅᖅᑑᖅᑰᑦ ᖃᑉᓗᓈᓪᓗ ᑕᐅᓇᓃᑦᑐᑦ, ᖃᑉᓗᓈᑦ ᓄᓇᖓᓂ ᐊᒻᒪᓗ ᒐᕙᒪᕋᓗᐃᑦ ᓂᕆᐅᒃᑑᔭᓗᐊᓚᐅᙱᑦᑐᑦ. ᑖᒃᑯᐊ ᐊᖏᖃᑎᒌᕌᓪᓚᑦᑐᐊᕐᓂᐊᕐᒪᖔᓂᒃ, ᐃᓱᒪᒋᔭᕋᓕ, ᑕᒪᓐᓇ ᐅᑭᐅᓂᒃ ᐊᒥᓱᓂᒃ ᑕᐃᒪ ᐱᓯᒪᓂᕋᕋᕕᐅᒃ, ᐃᒫᒃ ᐅᑭᐅᓂᒃ ᐊᒥᓱᓂᒃ 10 ᐅᖓᑖᓂᕕᓗᕿ, 1971-ᒥᕋᓗᒃ ᐱᕙᓪᓕᐊᓗᕿᓂᓗᒋᐊᕋᒥ, ᓴᖑᒐᔪᓕᖅᑑᒐᓗᐊᖅ, ᐊᒻᒪᓗ ᓂᕈᐊᕈᑕᐅᕋᓗᒋᐊᓕᐅᒐᓗᐊᖅ ᓱᓕ ᑭᓯᐊᓂ ᑐᓴᖅᓯᒪᓕᐊᓕᒃᑐᖓᓕ ᐊᒥᓱᓂᒃ ᑕᒪᑦᑯᓂᖓ ᐃᖢᐃᓗᑕᒃᓴᐅᓂᐊᖅᑐᓂᒃ, ᐱᐊᓚᐃᓕᕈᑕᐅᓂᐊᖅᑐᓂᒃ, ᐱᙱᓗᑕᒃᓴᓂᒃ, ᐊᒥᓱᒥᐊᑦᓯᐊᓂᒡᓕ ᑐᓴᖅᓯᒪᓕᐊᓂᒃᑐᖓ. ᐃᒫᒃ ᓱᓇᑭᐊᖅ ᑕᐃᒻᓇ ᐊᖏᓂᖅᐹᖑᔮᖅᐸ ᐃᖢᐃᓗᑕᐅᔪᔭᕐᓂᐊᖅᑐᖅ? ᑕᐃᒪ, ᐊᑕᐅᓯᓪᓗᐊᕕᐅᓚᙱᑦᑑᓇᓕᕆᐊᖑᒐᓗᐊᖅ, ᑕᐃᒪ ᓂᕈᐊᖅᑳᕆᐊᖃᕐᓂᐊᕐᒪᑕ ᐃᓛ ᓂᕈᐊᕈᒫᕐᒪᑕᒎᖅ, ᐃᓄᓗᒃᑖᑦ ᖃᑉᓗᓈᕋᓗᐃᑦ ᐅᓇᓖᑦ ᑕᐃᒻᓇ ᐊᖏᖃᑎᒌᒍᑕᐅᓚᐅᖅᑐᖅ ᓈᒻᒪᒋᔭᐅᒻᒪᖔᑦ ᐊᖏᙱᒻᒪᖔᕐᒥᓪᓘᓐᓃᑦ. ᐊᒻᒪ ᓄᓇᑦᓯᐊᑉ ᒐᕙᒪᖏᑦ ᒪᓕᒐᓕᐅᖅᑎᖏᓪᓗ, ᑕᒪᑐᒥᖓᑉᑕᐅᖅ, ᐊᐃᕙᓗᕿᑦᓴᕆᐊᖃᖅᖢᑎᒃ, ᐊᒻᒪ ᑐᓴᐅᒪᓇᖅᐸᓪᓕᐊᓕᐊᓂᒃᖢᓂ, ᓈᒻᒪᒃᓴᙱᑦᑐᓂᒃ ᑕᐃᒪᐃᓛᒃ ᑖᕙᓂ ᐃᓄᕕᐊᓗᐃᑦ ᓄᓇᖓᓄᑦ ᐅᖃᖅᑎᐅᔪᖅ ᓇᓕ ᖁᕕᐊᓱᙱᑦᑐᖅ, ᐃᓄᕕᐊᓗᐃᑦ ᖁᕕᐊᓱᙱᑦᑐᑦ, ᒪᓕᒐᓕᐅᖅᑎᑦ ᐃᓚᖏᑦ, ᖁᕕᐊᓱᙱᑦᑐᙴᖅ ᑐᓴᐅᒪᓇᓕᐊᓂᒃᑐᑦ, ᐊᒻᒪ, ᕿᑎᕐᒥᐅᑦ ᐃᓚᖏᑦ ᖁᕕᐊᓱᙱᑦᑐᑦ, ᖃᑉᓗᓈᕋᓗᐃᑦ ᖁᕕᐊᓱᙱᑦᑐᑦ ᐃᓚᖏᑦ ᑐᓴᕐᓇᖅᓯᒪᔪᑦ, ᐃᓄᐃᓪᓗ ᐃᓚᖏᑦ ᓇᓗᓇᙱᑦᑐᖅ ᖁᕕᐊᓱᙱᑦᑐᑦ. ᖃᓄᒥᐊᖅ ᐃᓱᒫᓗᒍᑐᓖᑦ ᐊᔾᔨᒌᙱᑦᑐᓂᒃ ᐊᒻᒪᒎᖅ, ᐱᐱᒃᓯᓇᖅᑎᔾᔪᑕ ᐅᕙᒍᑦ ᓄᓇᑦᓯᐊᕐᒥᐅᑎᒍᑦ ᐅᕙᑉᑎᓐᓄᑦ, ᐃᓄᐃᑦ ᖃᑉᓗᓈᑦ ᐅᓇᓖᑦ ᐅᕙᑉᑎᓐᓄᑦ ᐱᑐᕋᐅᐱᒃᓯᓇᖅᑎᔾᔪᑕ ᐊᒻᒪᑉᑕᐅᖅ, ᑕᓴᒪᐅᒋᑉᔪᑎᑦ ᒪᓕᒐᓕᐅᖅᑎᕐᔪᐃᑦ ᑲᑎᒪᕕᒡᔪᐊᕐᒥ ᑕᒪᑐᒥᖓᑉᑕᐅᖅ ᖃᓄᓪᓗᐊᕕᒃ ᐱᓂᐊᕐᒪᖔᑕ ᖃᐅᔨᒪᓇᙱᑦᑐᑦ. ᐊᒻᒪ ᐃᓄᒃᑎᒍᑦ ᐱᖁᔭᕐᔪᐊᓕᕆᔭᕋᓗᒃᐳᑦ ᑕᒪᑐᒥᖓᑉᑕᐅᖅ, ᒫᓂᕐᒥᐅᑎᒍᑦ ᓄᓇᑦᓯᐊᕐᒥᐅᑎᒍᑦ ᐱᒋᐊᒥᐊᕆᐊᖃᓕᕋᓗᒃᒪᖔᑉᑕ, ᓇᓗᓗᕿᑦᐸᒃᑐᑦᑕᐅᖅ ᐊᒻᒪ ᑕᒪᑦᑯᐊᕋᓘᐱᒃᓯᓐᓇᖅᑎᔾᔪᒋᑦ, ᐃᓛ ᓱᓇᕋᓗᖕᓂᒃ ᐃᓚᔭᐅᕙᓪᓕᐊᓗᕿᑦᑐᐊᓕᐊᓂᒃᑐᖅ ᐃᓱᒪᕙᓚᐅᕋᓗᐊᕋᑉᑕ, ᑕᒪᑐᒥᖓ ᐱᓕᕆᕙᓪᓕᐊᓕᓵᕋᑉᑕ, ᐃᓄᒃᑎᒍᑦ, ᓄᓇᒋᒐᑉᑎᒍ ᑕᒪᓐᓇ, ᐅᐊᑦᑑᓪᓗᐊᕋᑉᑎᒍ ᖃᐅᔨᒪᒐᑉᑕᑦᑕᐅᖅ ᐅᕙᑉᑎᓐᓂᒃ ᐅᐊᑦᓯᔭᕆᐊᖃᕋᓗᐊᕋᑉᑕ ᑭᓯᐊᓂ ᐱᙱᓗᑕᒃᓴᑦ ᐊᒥᓱᕈᖅᐸᓪᓕᐊᔫᔭᕐᓂᖓ ᑖᒻᓇᓕ, ᑐᓴᓗᐊᖅᐸᓪᓕᐊᔫᔮᓕᓵᒐᕋ, ᐊᒻᒪ ᐅᖃᖅᑐᖃᖅᑕᒫᓕᓚᐅᖅᖢᓂ ᐊᕙᓂ Yellowknife-ᒥ ᐅᖓᓯᒡᔪᐊᓚᐅᑦᑐᐊᖅᑳᕐᓗᓂ ᐃᖃᓗᖕᓅᖅᑕᐅᕋᓗᐊᓪᓚᒃᐸᑦ ᐊᒻᒪ ᐅᖓᓯᒡᓗᐊᕆᐊᒃᑲᓐᓂᖅᓯᓐᓇᓕᕆᕗᖅ ᒫᓂᕐᒥᐅᓄᑦ ᕿᑎᕐᒥᐅᓄᑦ ᐅᕝᕙᓘᕝᕙ ᕿᑎᕐᒥᐅᑦ ᓄᓇᓕᖁᑕᐃᑕ ᐃᓚᖏᑦ, ᐊᕙᓂᓗ ᐃᓄᕕᐊᓗᐃᑦ ᓄᓇᓕᖁᑕᐃᑕ ᐃᓚᖏᑦ ᐃᓚᒌᓗᕿᒻᒫᖅᖢᑎᒃ, ᐊᑯᓐᓂᖓᒍᑦ, ᑎᑎᕐᕕᐅᔪᑦ, ᖁᕕᐊᓱᙱᓗᕿᑦᑐᑦ, ᐊᒻᒪ ᐃᓄᐃᑦ ᐃᓚᖏᑦ ᐃᓱᒪᓇᓪᓛᖅᖢᑎᒡᓗ, ᑕᕝᕙ ᐄ ᐊᔪᙱᑦᑐᐊᕋᓗᐊᕋᑉᑕ, ᐅᐊᑦᓯᔫᓪᓗᐊᕋᑉᑕ, ᒐᕙᒪᑖᕈᐊᖅᐱᑕ. ᑕᐃᒪ ᐅᐊᓕᓂᕐᓄᑦ ᒥᒃᓵᓄᑦ ᐅᖃᕐᓚᐅᔭᖅᖢᑎᓪᓗ. ᑖᒻᓇᐅᓇ ᑎᑎᕐᓂᐅᓂᖅ, ᓲᕐᓗ ᐊᕕᒃᑐᐃᓂᐊᑦᑑᔮᖅᖢᑎᒃ, ᐃᓕᒪᒋᔭᐅᑦᑕᕐᒪᑦ, ᑎᑎᖅᓯᒪᓈᓯᓐᓈᓂᐊᖅᑑᔭᖅᑎᓪᓗᒍ, ᐊᕕᓪᓗᐊᕕᖕᓂᐊᙱᒃᑲᓗᐊᖅᑎᓪᓗᒋᑦ, ᖃᓄᕐᒪᓐᓇ ᑕᒪᓐᓇ ᐊᖏᓕᖅᑎᑕᐅᔾᔪᐊᓗᐊᖅᑐᑦᑑᕙ, ᐊᕕᒃᑑᔭᓈᓯᓐᓈᓂᐊᓗᐊᕐᒪᑕ ᐅᑯᐊ ᐅᐊᓕᓂᕐᒥᐅᑕᐅᔪᑦ Western Arctic ᓇᒻᒥᓂᕐᒥᓂ ᐊᐅᓚᑦᓯᓕᕐᓗᑎᒃ ᐊᒻᒪ ᒫᓂ ᓄᓇᑦᓯᐊᕐᒥᐅᑕᐅᓂᐊᖅᐸᒃᑐᑎᒍ ᓄᓇᕗᙳᕋᔭᖅᖢᑕ, ᑎᑎᕐ ᐅᓇ ᐊᖏᓕᖅᑎᑕᐅᒥᐊᑦᑐᐊᓕᕋᓗᐊᙱᑦᑐᖅ. ᐃᓛ ᖃᐅᔨᒪᓕᖅᑰᕋᑉᑕ ᐃᓛ ᐃᓅᔪᑎᒍᑦ, ᓯᓚᕐᔪᐊᕐᒥ ᓱᓇᒥᐊ ᑕᒪᑦᑯᐊ ᖁᕕᐊᓱᙱᑦᑐᖃᓕᕌᖓᑦ, ᑐᓴᕐᓇᓚᔪᒐᔮᖑᓪᓗᑎᒃ ᐅᕙᖓᓕ, ᑲᑎᒪᔨᐅᓕᖅᖢᖓᓕ ᑕᐅᓇᓂ ᐋᑐᕚᒥ ᖃᐅᑕᒫᑦ ᑎᐊᓐᓇ ᑐᖅᖢᓚᓘᑦᑐᓂᒃ ᑐᓵᒥᐊᖃᑦᑕᖅᖢᖓ, ᐊᒻᒪ, ᐱᕙᓪᓕᐊᔪᓂᒃ ᓱᓇᒥᐊ TV-ᒃᑯᑦ, ᓈᓚᐅᑎᒃᑯᓪᓘᕝᕙ ᑐᓵᓱᕋᑉᑕ ᓱᐃᓐᓇᕐᓗᕿᓐᓇᒥᐊᓂᒃ, ᖁᕕᐊᓱᙱᑦᑐᐃᓐᓇᒥᐊᓂᒃ, ᐊᓐᓂᖅᑐᓂᒃ, ᐅᓇᑕᖅᑐᓂᒃ, ᓱᐊᒐᖅᓱᖅᑐᕋᐅᑦᑐᓂᒃ ᑎᐊᓐᓇᐃᓐᓇᒥᐊᖅ ᑐᓵᓱᕋᑉᑕ. ᑖᒻᓇ, ᐃᒫ ᐃᓛᓱᕕᓄᓇ ᑕᐃᑉᑯᐊ ᓈᒻᒪᒃᓴᙱᓐᓃᑦ ᑐᓴᕐᓇᖅᑐᑐᐊᓗᐊᖑᔮᖅᐸᓪᓕᐊᓕᖅᑐᖅ ᑕᐃᑉᑯᐊ ᐱᑦᓴᐅᓂᖏᑦ ᑕᒻᒪᒥᐊᖅᐸᓪᓕᐊᔫᔭᓕᕐᒪᑕ ᑖᒻᓇ, ᐃᓱᒪᒋᒥᐊᖅᖢᒍ ᑕᕝᕙ ᐅᖃᓚᐅᖅᐳᖓ ᑐᓴᐅᒪᔭᒻᓂᒃ. ᑕᐃᒪ ᐊᒥᓱᑦᓯᐊᒥᐊᓂᒃ ᐅᕙᑦᓯᐊᖅ ᐅᖃᓪᓚᓚᐅᕋᕕᑦ, ᓇᐅᒃᑯᑦ ᐃᓛ, ᑎᑎᒐᐅᓇᔭᕐᓂᖅᐸᓪᓘᓐᓃᑦ, ᐃᖢᐃᓐᓂᒃᓴᓗᕿᖏᓪᓘᓐᓃᑦ ᑕᐃᒪ ᐱᑦᓱᑕᐅᓇᔭᕐᒪᑕ, ᓇᐅᒃᑯᒻᒪᓐᓇ ᑎᑎᖅᑕᐅᕙᓪᓕᐊᓂᐊᖅᑑᔭᖅᐸᑦ ᑕᒡᕘᓇ ᖃᒪᓂᑦᑐᖅ ᑭᒡᓕᒐᔮᖓᒍᓪᓘᕝᕙ. ᖃᓄᕐᒪᓐᓇ. ᒫᓂ ᑭᕙᓪᓕᕐᒥᐅᑎᒍᑦ ᐃᓚᖏᑦ ᖃᐅᔨᒪᓇᓪᕆᐊᖅ ᑕᐃᒪ, ᐊᕿᒡᒌᑦ ᑕᓯᐊᓂᒃ ᖃᒪᓂᐊᓂᒡᓘᕝᕙ ᑎᐊᓐᓇᐃᑦᑐᒥᒃ ᐊᑎᓕᒃᑕᖃᖅᑰᕐᒪᑦ Casper Lake ᐅᖓᑖᒍᑦ, ᑐᓕᒫᓗᒡᔫᑉ ᐅᖓᑖᒍᑦ, ᐊᓯᐊᕐᒥᐅᑦ ᓄᓇᕕᓂᖓᑦ Ennadai Lake ᐅᖓᑖᒍᑦ, ᐊᒻᒪ ᐅᓇ ᐱᑕᖅᑕᐃᓕᕝᕕᐅᓂᕋᒐᐅᔪᖅ ᑕᐅᓅᓇ ᐃᓱᑦᖁᓗᕿᓐᓈᕐᓗᒍ, ᐃᓚᙵᕕᓗᕿᓐᓈᒐᔮᓪᓗᒍ ᑖᕗᖓ ᑲᖏᒧᑦ ᓴᖑᓗᓂ, ᖁᕐᓗᖅᑐᖅ ᐅᖓᑖᒐᐅᕐᓗᓂ, ᐊᒻᒪ ᐃᓄᕕᐊᓗᐃᑦ ᓄᓇᖓᑦᑕ ᑎᑎᕐᓂᖓ ᒪᓕᓪᓗᕆᒃᓴᕐᓗᒍ, ᐃᖃᓗᒃᑑᑦᓯᐊᖅ ᐅᐃᕙᓚᐅᕐᓗᒍ, ᑕᒪᐅᖓ ᑲᓇᖕᓇᒧᑦ ᓴᖑᓗᓂ ᐊᒻᒪ ᑕᒃᐸᐅᖓᒎᖅ ᓄᓇᖅᑳᖓᓄᑦ ᑲᔪᓯᒥᐊᓕᕐᓗᓂ ᑎᐊᓐᓇᐃᑦᑐᖅ. ᑕᒃᑯᒐᐃ. ᐃᓄᐃᑦ ᐊᒥᓲᔪᑦ ᒪᑦᑯᐊ ᒫᓂ, ᐅᖃᓪᓗᕆᒃᓴᖃᑎᒋᓯᒪᓕᒃᑲᕗᓪᓘᓐᓃᑦ, ᑐᓴᖅᓯᒪᔭᕗᓪᓘᓐᓃᑦ, ᑎᑎᖅᓯᒪᑦᑐᐊᓕᖅᐳᒍᒃ ᒪᐅᓇ. ᐊᒻᓇᒎᖅ ᑕᐃᑲ ᑐᒃᑐᒥ ᑕᑯᒐᓗᐊᕋᒥ, ᑐᒃᑐᓕᐊᕐᓂᖅ ᐊᔪᓕᕋᔭᖅᐸ? ᓇᐅᒃ ᑕᒪᓐᓇ ᑎᐊᓐᓇᐃᙱᑦᑐᖅ ᐃᓛ ᓄᓇᓕᕆᓂᒃᑯᑦ, ᓂᕐᔪᑎᑦ ᐱᔾᔪᑎᒋᓪᓗᒋᑦ ᐊᖏᖃᑎᒌᖕᓇᖅᑕᖃᒻᒫᕐᒪᑦ, ᑕᒪᒃᑯᐊ ᑎᑭᖅᑲᓯᒪᔭᓗᒃᑖᒥᐊᕗᑦ ᖃᑉᓗᓈᑦ ᒐᕙᒪᑦ ᓱᓇᕋᓗᐃᑦ ᒪᓕᒐᐃᑦ ᑎᑎᕐᓃᑦ ᐱᑕᖃᓚᐅᖅᑎᓐᓇᒋᑦ ᑎᑭᖅᑲᑐᐃᓐᓇᕐᓂᐊᕋᑉᑎᒍ, ᓱᓇᒥᐊᑦ ᑭᒡᓕᕋᓗᐃᑦ ᐃᓕᐅᖅᑲᒐᐅᒥᐊᑦᑐᐊᓕᕋᓗᐊᖅᐸᑕ. ᐊᕐᕕᐊᕐᒥᐅᑎᒍᓪᓕ ᑰᒡᔪᐊᕋᒡᓛᑦ ᓂᑉᑕᒥᐊᑦᑐᐊᓕᖅᖢᒍ ᐃᑭᑦᑕᖅᑐᐃᑦ ᑐᒃᑐᓕᐊᖅᑕᔪᒐᑉᑕ, Manitoba ᐃᓗᕙᒡᔪᐊᑦᓯᐊᒥᐊᖓᓂ ᓇᐹᖅᑐᑦ ᐊᑯᓐᓂᕋᓗᒥᐊᖓᓂ ᑕᐅᓇᓂ ᐱᓗᕿᒥᐊᑦᑐᐊᔪᓕᕋᑉᑕᓕ. ᐃᓄᒃᑎᒍᑦ ᑲᑉᐱᐊᑕᓗᐊᒧᑦ ᓯᕗᕋᑦᑕᓗᐊᒧᑦ ᑎᐊᓐᓇ ᐅᕙᑉᑎᓐᓂᒃ ᐊᔪᓕᖅᑎᑦᑕᔪᔪᒍᑦ. ᐃᒫ, ᑕᒃᑯ ᐱᐊᓂᒡᕕᒃᓴᕗᑦ, ᑎᑭᐊᓚᓴᑦᓯᐊᒥᐊᖅᓱᓂᓗ ᓇᓗᓇᙱᒻᒪᓗ ᑕᒪᓐᓇ ᐊᕕᒃᑐᕐᓂᖅ, ᐅᖃᐅᓯᐅᓪᓗᐊᖅᐸᓪᓕᐊᓂᐊᓕᕐᒪᑦ ᓲᕐᓕᑭᐊᖅ ᐃᓄᐃᑦ ᑕᒪᑦᓱᒥᖓ ᐅᔾᔨᑦᓯᐊᕆᐊᖃᖅᑑᔭᖅᐸᑦ? ᐃᓛ, ᑕᒪᑐᒪᓂ ᐱᙱᑉᐸᑦ, ᖃᐅᔨᒪᓇᕐᓂᐊᓕᐅᖅᑰᖅ ᐱᓚᐃᖅᑐᖅ. ᐃᓛ ᒐᕙᒪᖃᕐᓂᕐᒥᕋᓗᒃ ᐅᖃᕐᓂᓗᒃᑕᙱᒥᐊᓚᐅᕋᔭᖅᐸᑕᓘᓐᓃᑦ ᒪᐃᑦᓴᐅᓂᖅᓴᐅᓇᔭᖅ ᑐᑭᖃᖅᑎᑕᐅᔪᒫᕐᒪᑦ, ᖃᓄᖅ ᖃᑉᓗᓈᑦ ᓵᓚᒃᓴᖅᑐᑦ ᐅᕝᕙᓘᕝᕙ ᐃᓄᐃᑦ ᓵᓚᐅᔪᑦ, ᖃᓄᕋᓗᒃ ᑎᐊᓐᓇ ᑐᑭᓂᒃᑎᑕᐅᓂᐊᕐᒥᖕᒪᑦ ᑐᓴᓚᙱᒃᑲᓗᐊᖅᑐᒍᑦ ᐃᓄᒃᑎᒍᑦ ᑭᓯᐊᓂ ᑕᐅᓇᓂᕋᓗ ᖃᑉᓗᓈᑦ ᓄᓇᖓᓐᓂ ᑎᐊᓐᓇ ᐃᓕᐅᖅᑐᖃᕐᓂᐊᖅ ᐃᓚᖏᓐᓂᑉᑯᐊ ᐊᓗᑐᖅᓴᓪᓗᐊᕕᒥᐊᓚᐅᖅᑐᑦ ᐃᓄᓐᓈᑯᓗᐃᙴᖅ, ᐊᐅᓚᑕᒃᓴᖅᑖᑦᑐᐊᖅᐳᑦ ᓄᓇᒥᓐᓂ ᐊᓗᑐᖅᓴᓚᐅᖅᑑᒐᓗᐃᑦ ᑭᓯᐊᓂᑉᑕᐅᖅ ᐃᓚᖏᑦ ᐅᐊᑦᓯᒥᐊᕈᐊᕐᒪᑕ ᐃᓅᓯᑉᑎᓐᓂᒃ ᑎᐊᓐᓇᓗᕿᐅᒃ. ᑖᒪᓱᓗ ᐅᒡᒍᕐᓇᑯᓂ ᓇᐅᒃ, ᐃᒪᓐᓇ ᓯᕗᓃᓐᓇᓈᑯᓗᐊᓂᒃ ᓄᐃᑎᑦᓯᑉᓗᑕᓗ ᐱᐊᓂᒡᕕᒃᓴᕗᓪᓗ ᑎᑭᒻᒪᑦ ᐅᒡᒍᕐᓈᓗᐊᖅᑐᖅ ᓇᓗᓇᙱᑦᑐᖅ ᑭᖑᓂᐊᒍᑦ ᐅᖃᓪᓗᕆᒃᓴᐅᒫᒥᒐᑉᑕ ᒪᑦᓇᓪᓗᐊᕕᒃ ᐅᖃᓪᓗᕆᒃᓴᖃᑎᒋᓚᐅᕋᑉᑭᑦ. ᒫᓐᓇᓕᓛ ᑖᒻᓇ ᑕᐅᑐᒍᒥᓇᖅᑐᖅ ᑕᑯᓚᐅᕐᒥᓚᕗᑦ. ᑕᑯᔭᒃᓴᑦ ᖃᒪᓂᑦᑐᐊᒥᑦ ᓄᐃᑕᕙᒃᑐᑦ ᑕᖅᑭᑕᒫᑦ ᐱᓇᓱᐊᕈᓯᕐᒥ ᓯᕗᓪᓕᖅᐹᒥ ᑕᒡᕙᓂ ᐱᖓᔪᐊᖑᓕᕌᖓᑦ. ᑕᒡᕙᓂ ᓄᐃᑕᑎᑦᓯᕙᒃᑐᒍᑦ ᐱᖓᓲᔪᓂᒃ, ᐃᓄᐃᑦ ᐃᓕᖅᑯᓯᖏᓐᓂᒃ, ᑎᑕᒃᑎᓂᒃ ᐊᒻᒪᓗ ᑐᓴᐅᒥᓇᖅᑐᓂᒃ. ᑕᒡᕙ ᑖᒻᓇ ᑕᑯᔭᒃᓴᑦ ᓄᐃᑕᑎᑕᐅᕙᒃᑐᖅ ᐃᓄᐃᑦ ᑕᑯᓐᓈᒃᓴᓕᕆᔨᒃᑯᑎᒍᑦ. ᑐᙵᓱᑦᓯᐊᑦᓯ ᐅᑎᕐᒥᔪᒍᑦ, ᑕᐃᒪᓕᓛ ᒫᓐᓇ ᑖᒻᓇ ᔫ ᐅᑕᓈᖅ, ᖃᒪᓂᑦᑐᐊᒥᐅᑦᑕᓂᒃ ᐃᓕᓐᓂᐊᖅᑐᓂ ᖃᐅᔨᒪᔭᐅᑦᓯᐊᖅᑐᖅ ᓇᓗᓇᙱᑦᑐᖅ. ᑕᐅᑐᒃᑎᑦᓯᓚᐅᕐᒪᑦ ᑕᒪᑦᑯᓂᖓ ᐊᑎᓕᐅᓚᐅᒃᑲᒥᓂᒃ ᐅᐊᙱᑦᑐᓂᐅᒐᓗᐊᖅ ᑖᕙᓂ ᑕᕆᐅᕐᔫᑉ ᐊᑭᐊᓂ. ᐊᑏ ᑖᒻᓇ ᑲᑎᓚᐅᕐᓚᕗᑦ, ᒪᒃᑯᒃᑐᒻᒪᕆᐅᔪᖅ ᐅᖓᕙᑦᓯᐊᒥᐊᓄᑦ ᐊᐅᓪᓛᓚᐅᖅᓯᒪᔪᖅ, ᐅᖃᓪᓗᕆᒃᓴᖃᑎᒋᓂᐊᓕᕐᒥᔪᒍᑦ ᑕᒡᕗᓇ ᐅᓐᓄᒃᑯᑦ. ᓯᕗᓪᓕᖅᐹᒥ ᐅᖃᐅᑎᔫᓪᓗᐊᐱᖓ ᓇᒧᑦ ᐊᐅᓪᓛᓚᐅᕐᓂᖅᐱᓯ, ᐊᐅᓪᓛᓚᐅᖅᐱᑦ? Winnipeg-ᒧᐊᖅᑳᕐᓗᑕ ᐊᒻᒪᓗ Toronto, Montreal-ᒧᓪᓗ Brussels-ᒧᑦ ᑎᑭᓚᐅᖅᑐᖅ, Belgium-ᒧᑦ. ᐃᒫ ᖃᖓᐅᑎᓪᓗᒍ ᑖᕗᖓ ᐊᐅᓪᓚᓚᐅᕐᓂᖅᐱᑦ? August 17-ᖑᖅᑰᖅ. ᐃᒫ ᖃᓄᒃᑭᐊᖅ ᐊᑯᓂᐅᑎᒋᕙ ᑮᓇᐅᔭᓂᒃ ᑲᑎᖅᓱᐃᑉᓗᑎᑦ ᑕᕝᕗᖓ ᐊᐅᓪᓛᕐᓂᐊᖅᓱᑎᑦ ᖃᓄᖅ ᐊᑯᓂᐅᔪᒥᒃ ᑮᓇᐅᔭᓂᒃ ᑲᑎᖅᓱᐃᓚᐅᕐᓂᖅᐱᑦ? ᐱᓕᕆᓚᐅᖅᑳᕐᓗᖓ BLCS ᐊᒻᒪ ᑕᐃᒃᑯᐊ Fish and Wildlife-ᖑᓂᕋᖅᑕᐅᔪᑦ ᑮᓇᐅᔭᓕᐅᓚᐅᖅᑐᑦ ᐱᓕᕆᓗᒍ. ᐃᒫ ᑖᕗᖓ ᑕᕆᐅᕐᔫᑉ ᐊᑭᐊᓄᑦ ᐊᐅᓪᓛᑦᑐᐊᓚᐅᕋᕕᑦ, ᐃᑲᕐᕋᖏᑦ ᑕᒪᑦᑯᐊ ᐊᓪᓚᐅᒻᒫᖅᓱᑎᒃ ᓯᕗᕚᕆᐊᖃᕐᓇᓚᐅᕐᒪᑦ ᐃᑲᕐᕋᓂᒃ ᑕᒫᓂ 7-ᓂᒃ. ᖃᓄᖅ ᐃᒃᐱᖕᓇᖅᐸ ᖃᐅᔨᓴᐅᑦ ᐊᓪᓚᐅᑦᑐᐊᖅᓱᓂ ᐱᓗᕿᒻᒪᑦ? ᒥᖑᓇᒻᒪᑦᑖᕐᓗᓂᓗ ᓯᓂᓱᐊᖓᖅᑎᑦᑕ. ᐃᒫ ᑕᒫᓂ ᐅᑉᓛᖑᑎᓪᓗᒍ ᑖᕙᓂ ᐅᓐᓄᐊᖑᒻᒪᓪᓘᕝᕙ ᖃᓄᕆᑦᑐᕆᒻᓇ? ᑎᑭᒃᑲᑉᑕ 4-ᖑᑎᓪᓗᒍ ᑕᒡᕙᓂ ᐊᒻᒪ ᐅᑉᓗᕈᒥᑕᕐᓇᒧᐊᕋᓕᖅᖢᓂ ᑕᐃᑲᓂ. ᐊᓪᓚᐅᔪᔭᕐᓇᕐᓚᒃᐸ? ᑐᐸᖅᓯᒪᒐᖅᑎᑎ ᓯᓂᓱᐊᖓᖅᑎᑦᑕ ᑕᐃᒃᑯᐊ ᕿᑎᓱᐊᖅᑖᕐᓗᑎᒃ, ᐃᓛ. ᓄᑕᖅᑲᑦ. ᔮ. ᒥᓐᕈᓇ ᐱᒃᓯᓐᓇᖅᑎᓪᓗᒍ. ᔮ. ᐃᒫ ᑕᐃᒪᑭᐊᖅ ᑖᕗᖓ ᓄᓇᓕᖕᓄᑦ ᐊᔾᔨᒌᙱᑦᑐᓄᑦ ᑖᕗᙵᓚᐅᕋᕕᑦ, ᓱᓇᓗᕿᓂᒃ ᓄᓇᒌᖕᓂᒃ ᐊᔾᔨᒌᙱᑦᑐᓄᐊᓚᐅᖅᐱᑦ? Germany-ᒧᐊᓚᐅᖅᑳᕐᓗᖓ ᐊᒻᒪ ᐅᑎᖅᖢᑕ Italy, Roma, ᐊᒻᒪ France ᐊᒻᒪ Spain. ᒪᐃ. ᖃᓄᒃᑭᐊᖅ ᑕᒪᓐᓇ ᓲᕐᓗ ᖃᐅᔨᓴᐅᑦ, ᖃᐅᔨᒪᒐᑉᑯ ᐊᓪᓚᒧᑦ ᓄᓇᒌᖕᓄᑦ ᐊᐅᓪᓛᓚᒃᑳᓂ ᐊᓪᓚᐅᕙᖕᒪᑦ ᖃᓄᖅ ᐊᑯᓂᐅᑎᒋᔪᒥᒃ ᖃᐅᔨᓴᐅᑎᖓᓕᑭᐊᖅ ᐋᑦᕆᒡᕕᒋᓚᐅᖅᐱᐅᒃ? ᑭᓯᐊᓂ Eric ᐅᖃᐅᑎᑉᓗᖓ, 12-ᒧᐊᕆᐊᓕᒃ, ᐅᑉᓚᐅᕐᒥᑕᕐᓇᒧᐊᕆᐊᓕᕐᒪᑦ ᐅᖃᐅᑎᓗᐊᒐ ᐋᖅᑭᒻᒫᖅᖢᒍ ᖃᐅᔨᓴᐅᑎ. ᑎᒦᑦ ᐋᖅᑭᓪᓚᒃᓯᓐᓇᓚᐅᖅᐸ ᐅᕝᕙᓘᕝᕙ ᖃᑉᓯᓂᒃ ᐅᑉᓗᓂᒃ ᖃᐅᔨᓴᐅᑦ ᐃᓕᖕᓄᑦ ᐱᓚᐅᖅᐸ? ᐊᖃᒍᙳᕐᒪᑦ ᑭᓯᐊᓂ ᓈᒻᒪᑦᓯᐊᓕᓚᐅᖅᑕᖓ. ᐃᒫ. ᑕᖅᑭᓗᒃᑖᒥ ᑖᕙᓃᓚᐅᕋᕕᑦ ᓱᓕᕆᑦᑕᓚᐅᖅᐱᑦᑭᐊᖅ Belgium-ᒥ? ᐃᓕᖕᓂᐊᕐᕕᒻᒧᐊᓗᕿᓪᓗᖓᓕ, ᑐᒃᓵᕕᓗᕿᒻᒧᐊᖅᖢᖓᓕ. ᐊᒻᒪ ᑭᑐ Eric ᐃᓚᓗᕿᓐᓂᒃ ᐅᑉᓚᓕᒻᒧᐊᓗᕿᓚᐅᖅᑐᑦ. ᐊᐱᖅᓱᒐᐅᓪᓗᐊᓇᖅᐸ ᐃᓄᖕᒥᒃ ᑕᑯᓐᓇᖅᑑᔮᕐᓇᓕᕆᐊᓚᐅᕐᒪᑕ, ᐊᐱᖅᓱᒐᐅᓪᓗᐊᓇᖅᐸ ᓄᑕᖅᑲᓂᒃ? ᐃᓄᓗᒃᑖᑦ ᑕᐃᒃᑯᐊ ᐊᐱᖅᓱᓚᐅᕆᓚᐅᖅᑐᑦ ᖃᓄᖅ ᐃᓅᓚᐅᕐᒪᖔᑦᑕ ᐊᒻᒪ ᖃᓄᖅ ᑕᐃᑯᖓ ᑎᑭᓚᐅᕐᒪᖔᑦ, ᖃᓄᖅ ᑎᑭᓚᐅᕐᒪᖔᕐᒪ ᑕᐃᑯᖓ. ᐃᒫ, ᓱᓇᒥᑭᐊᖅ ᓇᙵᓗᐊᖅᑑᔭᓚᐅᖅᐸᑦ? ᑕᐃᒃᑯᐊ Africa-ᒥᐅᑕᑦ ᕿᕐᓂᓴᐅᕐᒪᑕ ᑮᓇᖏᑦ ᓱᕈ ᐃᓄᐃᑦ ᕿᕐᓂᖃᑕᐅᕙᑦ. ᐃᒫ. ᑕᒃᑯ ᐊᒥᓱᑦᓯᐊᒥᐊᓂᒃ ᐊᐱᖅᑯᓯᖃᕋᓗᐊᖅᓱᖓ ᓱᓕ ᑕᒃᑯ, ᐅᕗᖓ ᐅᒡᓚᓗᓚᐅᕐᓂᐊᕋᐅᒐᕕᑦ Lourdes, ᑖᒻᓇ ᐊᔪᖅᓴᖅᑐᓂᓪᓘᕙ ᐅᖃᐅᓯᕆᕕᓪᓚᓈᖅᑐᓗᐊᒃᑲ ᓄᓇ, ᓱᓇᐅᓇ ᐃᓛ? ᑖᒻᓇ Lourdes, ᑕᐃᒃᑯᐊ France-ᒦᓪᓗᓂ, ᑕᐃᑯᙵᓱᐊᓚᐅᕋᒪ ᑕᑯᔭᖅᑐᖅᖢᒍ, Lourdes ᑕᐃᓐᓇ Jesus ᐊᓈᓇᖓ ᑕᑯᔭᓚᐅᕐᒪᑦ ᐊᕐᓇᒐᔭᓐᓇᕐᒪᑦ ᑕᐃᑯᖓ ᑕᑯᔭᖅᑐᒻᒫᓚᐅᖅᑐᖅ ᐃᓛ. ᑕᐃᑯᙵᑉᑕ ᐅᑉᓛᒃᑯᑦ ᑎᑭᒃᑲᑉᑕ, Lourdes-ᒧᑦ ᑎᑭᒃᑲᑉᑕ, ᑕᐃᒃᑯᐊ ᑐᒃᓵᕐᕕᓗᕿ, ᐊᒻᒪ ᑕᐃᓐᓇ Bernadette ᑕᑯᓗᕿᒻᒫᖅᖢᒍ. ᐄ, ᑖᒻᓇᐅᓇ ᖃᖓᓴᑦᓯᐊᒥᐊᖅ ᑕᑯᔭᐅᓚᐅᖅᓯᒪᔪᖅ Virgin Mary, ᑕᐃᒪ Jesus ᐊᓈᓇ. ᖃᓄᕐᓕᑭᐊᖅ ᑕᒪᑦᑯᐊ ᐱᓇᓱᐊᕿᓗᕿᑦᑐᑦ ᐃᓄᐃᑦ ᐊᓐᓂᐊᑐᓗᕿᓪᓘᓐᓃᑦ ᑕᑯᑉᓗᒋᑦ ᑲᑉᐱᐊᓇᖅᐸ? ᑲᑉᐱᐊᓇᖅᑐᑦᑕ, ᐃᓄᖓᓗᕿᒃᑲᑦᑕ, ᐃᓄᖓᖃᑕᐅᔫᔭᕐᓇᑐᐃᓐᓇᖅᑐᖅ. ᐃᒪᕐᒥᓪᓗ ᑕᐃᑲᙵᑦ ᓇᒃᓴᒻᒫᓚᐅᖅᑐᑎᑦ? ᐄ, ᒪᕐᕉᓐᓂᒃ ᓇᒃᓴᒻᒫᓚᐅᖅᑐᑦ ᐃᒪᕐᒥᒃ. ᑕᕝᕗᖓ ᖃᒪᓂᑦᑐᐊᕐᒧᑦ. ᐄ. ᓇᙵᕐᓇᑦᓯᐊᒥᐊᕐᒪᑦ, ᒪᑦᓇᓪᓗᐊᕆᑦᑕ Joe, ᐅᖃᓪᓗᕆᒃᓴᒃᑲᓐᓂᖅᑑᓗᐊᖅᑐᖅ ᓇᓗᓇᙱᑦᑑᒐᓗᐊᖅ. ᑖᒻᓇ ᐃᓛ Joe ᐅᑕᓈᖅ, ᒪᒃᑯᑦᓯᐊᒻᒪᐃᑦᑐᖅ 15-ᓂᒃ ᐅᑭᐅᓕᒃ, ᑖᕗᖓ Belgium-ᒧᑦ ᐊᐅᓪᓛᓚᐅᖅᑐᖅ, ᐊᒻᒪᓗ ᑕᒪᑦᑯᓂᖓ ᑕᑯᔪᒪᔭᒥᓂᒃ France-ᒥ ᑕᑯᔭᖅᑐᐃᓚᐅᖅᑐᖅ ᑖᑉᑯᓂᖓ ᐃᒻᒪᖅ ᐃᑉᔪᕐᓇᐃᑦᑐᕐᒥᒃ ᑖᕙᓂ ᐱᓗᕿᑦᓱᖅᐸᖕᒪᑕ. ᑕᐃᒪᓕ ᒫᓐᓇᐅᓇ ᑕᑯᐊᓪᓚᓚᐅᕐᓂᐊᕐᒥᔭᕗᑦ. ᓴᓇᙳᐊᒐᖅ ᐊᑐᖅᑐᐊᖅᑕᐅᔪᖅ ᓴᓇᕝᕕᒃᑯᐊᕐᒥ ᖃᒪᓂᑦᑐᐊᕐᒧᑦ. Stomping Tom Connors ᓂᐱᖏ ᑐᓵᔭᕌᖓᑉᑎᒍ ᑐᓴᕐᓂᒻᒪᐃᒃᓱᓂ ᑐᒃᑳᒻᒫᖅᓱᓂ ᐱᕙᖕᒪᑦ. ᑭᓯᐊᓂ ᒧᒥᕌᖓᑕ ᑕᒫᓂ ᐃᓄᐃᑦ ᓄᓇᖓᓐᓂ ᒧᒥᑦᓯᐊᔪᒻᒪᐃᖕᒪᑕ ᑕᒫᓂ ᖃᒪᓂᑦᑐᐊᕐᒥᐅᑦᑕᑎᒍᑦ. ᐊᑏ ᑕᐅᑐᓚᐅᕐᓚᕗᓕ ᑖᒻᓇ. ᑖᑉᑯᐊ ᒧᒥᓚᐅᖅᑐᑦ ᒪᐃ, ᑐᓱᓐᓇᓪᓗᐊᕕᓚᐅᒃᑯᓂ ᒧᒥᔪᑦᓯᐊᒥᐊᓪᓗᐊᕕᖕᓂᕐᒪᑕ. ᑕᐃᒪᓕ ᒫᓐᓇ ᑖᒻᓇ Thomas Kalluk, ᑕᒫᓂ ᖃᒪᓂᑦᑐᐊᕐᒥᐅᑕᐅᖕᒥᔪᖅ, ᐃᓛ ᐅᖃᓪᓗᐊᕆᒃᓴᖃᑎᒋᓚᐅᕐᓂᐊᕐᒥᔭᕗᑦ. ᑖᒻᓇ ᓇᒻᒥᓂᖃᕐᒪᑦ ᑕᒪᑦᑯᓂᖓ ᐊᒃᖢᐃᑦᑐᕐᔪᐃᓪᓘᓐᓃᑦ ᐅᕝᕙᓘᓐᓃᑦ ᖃᑉᓗᓈᑦ ᓄᓇᖓᓐᓂ, ᑕᒪᐅᖓ ᓄᓇᑉᑎᓄᑦ ᑎᑭᑦᐸᖕᒪᑕ ᐃᖃᓪᓕᐊᕆᐊᖅᑕᓗᕿᑦᓱᑎᒃ. ᓯᕗᓪᓕᖅᐹᒥᒃ ᖃᓄᑭᐊᖅ ᑖᒻᓇ ᐊᑎᖃᖅᐸ ᐃᖃᓪᓕᐊᕐᕕᒋᕙᒃᑲ ᐃᓛ lodge-ᒋᓂᕋᓇᔭᒃᑲᓐ? ᔮ, ᑖᒻᓇ ᐊᑎᖅᑖᖅᑎᓚᐅᕋᑉᑎᒍ ᐃᖃᓗᒃ Lodge. ᑖᑉᓱᒥᖓ ᐃᓱᒪᑉᓗᑕ ᐃᓄᒃᑎᑐᑦ ᐊᑦᓯᓚᐅᕋᑉᑎᒍ ᐃᖃᓗᖕᒥᒃ, ᐃᓄᒃᑎᒍᑦ ᖃᐅᔨᒪᒐᑉᑕ ᐃᖃᓘᑎᖃᕋᑉᑕ ᐊᖏᕙᒃᑐᓂᒡᓗ ᒥᑭᔪᓂᒡᓗ ᖃᓄᑐᐃᓐᓇᖅ. ᑖᒻᓇ ᑐᓴᕐᓂᕆᓚᐅᕋᑉᑎᒍ ᐃᖃᓗᒃ, ᐃᖃᓗᒃ Lodge-ᖑᓂᕋᖅᑕᐅᔪᖅ ᓇᒻᒥᓂᕆᒐᑉᑎᒍ, ᐅᕙᖓᓗ ᓄᓕᐊᕋᓗ ᓇᒻᒥᓂᕆᒐᑉᑎᒍ. ᐃᒫ, ᓇᓂᑭᐊᕈᓐᓇ ᐃᑦᑐᖅ ᑖᒻᓇ ᐃᖃᓗᒃ Lodge? ᑖᒻᓇ ᑕᒃᐱᑲᓂ ᖃᑉᓗᓈᑐᑦ ᑕᐃᔭᐅᔪᖅ Schultz Lake, ᐃᓄᒃᑎᒍᓪᓕ ᑕᐃᔭᕗᑦ ᖃᒪᓂᖅ, ᑕᒃᐱᑲᓂ ᖃᒪᓂᕐᒦᑦᑐᖅ Schultz Lake-ᒥ. ᐃᒫ, ᖃᓄᐃᓐᓂᕐᒪᑦᑭᐊᖅ ᑖᒻᓇ ᐃᖃᓗᒃ Lodge ᐱᒋᐊᓪᓚᓚᐅᕐᓂᖅᐸ? ᑕᐃᑦᓱᒪᓂ 10 years, 10-ᓂᒃ ᐱᓕᕆᓚᐅᕋᒪ ᐃᒪᓕᕆᔨᓂ ᑕᐃᔭᐅᕙᒃᑐᓂ ᖃᑉᓗᓈᑎᑐᑦ Environment Canada, Water Survey of Canada, ᐃᖏᕐᕋᓗᕿᒃᐸᓚᐅᕋᑉᑕ ᑕᒡᕙᓂ ᑭᕙᓪᓕᕐᒥ ᐃᖏᕐᕋᓗᕿᒃᐸᓚᐅᕋᑉᑕ ᑕᒃᐱᒍᖓ ᓄᑦᖃᖃᑦᑕᓚᐅᕋᑉᑕ ᐃᖃᓗᖃᑦᓯᐊᒥᐊᕐᒪᑦ ᖃᐅᔨᓚᐅᕋᒃᑯ ᐃᓱᒪᒋᓕᓚᐅᕋᒃᑯ ᐃᒻᒪᖄ ᒥᓐᖑᐃᖅᓯᕐᕕᖕᒧᑦ ᐃᓱᒪᒋᑉᓗᒍ ᑖᒻᓇ ᐋᑦᕿᓚᐅᕋᑉᑎᒍ ᐅᕙᖓᓗ ᓄᓕᐊᕋᓗ. ᐃᖃᓗᖃᖅᑐᒥ ᑕᐃᒪᓐᓇ ᑕᓯᕐᒥᒃ ᑕᑯᓚᐅᖅᓯᒪᙱᓐᓇᒪ ᐃᖃᓗᓕᑦᓯᐊᒥᐊᖑᖕᒪᑦ ᐃᓱᒪᒋᓕᓚᐅᕋᑉᑎᒍ ᓇᒻᒥᓂᖅᑖᕈᑉᑕᖃᐃ ᐃᒻᒪ ᖁᕕᐊᓇᕋᔭᖅᑐᖅ. ᑖᒻᓇ ᐃᖃᓗᒃ Lodge ᖃᑉᓯᓂᑭᐊᖅ ᐅᑭᐅᓂᒃ ᐊᐅᓪᓛᓕᖅᐸ? ᐅᑉᓗᒥᒧᑦ 1987-ᒧᑦ ᑎᑭᓪᓗᒍ ᒪᓪᕉᖕᓂᒃ ᐅᑭᐅᖕᓂᒃ ᐊᐅᓪᓛᕐᓂᐊᓕᖅ, ᐊᓪᕌᓂᓗ ᐊᐅᔭᕐᓗ ᐃᒡᓗᕐᔪᐊᓕᐅᓚᐅᖅᓱᑕ ᐱᓗᕿᓚᐅᕋᑉᑕ ᐃᒡᓗᕐᔪᐊᖃᕐᓗᐊᕕᓕᕐᒪᑦ ᐃᒡᓕᖃᓗᕿᑉᓗᓂᓗ ᐃᒐᑦᓱᑎᖃᑦᓯᐊᖅᓱᓂᓗ ᑐᕌᕐᕕᐅᓂᐊᓕᕐᒪᑦ ᑖᒃᑯᓄᖓ ᒥᓐᖑᐃᖅᓯᕈᐊᖅᐸᒃᑐᓄᑦ ᐃᖃᓪᓕᐊᕈᐊᑦᒍᔪᓄᑦ. ᑕᒪᑦᑯᐊ ᐃᖃᓪᓕᐊᕈᐊᑦᒍᔪᑦ ᖃᐅᔨᒪᑦᓯᐊᖅᑐᕆᐊᓕᖅᐸᑦ ᐃᓕᑉᓯᖕᓂᒃ ᐊᐅᓪᓛᕐᓂᑉᓯᖕᓂᒃ? ᐄ, ᐅᑉᓗᒥᒧᑦ ᖃᐅᔨᒪᑦᓯᐊᖅᑐᕆᐊᓕᖅᑐᑦ ᐆᒃᑑᑎᒋᓗᒍ, Minnesota-ᒧᑦ ᐊᐅᓪᓛᓚᐅᕋᒪ ᐅᕗᖓ ᖃᑉᓗᓈᑎᑐᑦ ᑕᐃᔭᐅᔪᒧᑦ Twin City, Saint Paul, Minneapolis, in the state of Minnesota. America-ᒧᑦ ᐃᖃᓪᓕᐊᖅᑐᒃᓴᓂᒃ ᕿᓂᕆᐊᓚᐅᕋᑉᑕ. ᐊᒥᓲᕙᑦ? ᐊᒥᓱᒃᑑᓕᓚᐅᖅᑐᑦ ᑖᑦᓱᒥᖓ ᓇᙵᖅᑐᑦ ᐃᖃᓗᒃ Lodge-ᒥᒃ ᑐᑭᓯᑎᒻᒫᓚᐅᕋᑦᑎᒍ ᑕᕐᕆᔭᖅᑎᒻᒫᖅᓱᒋᑦ. ᐃᖃᓗᖃᕐᓂᖓᓂᒃ ᑐᑭᓯᑦᓯᐊᕋᒥ ᓇᙵᑦᓯᐊᓕᓚᐅᕐᒪᑕ ᑖᓐᓇ ᖁᕕᐊᓇᓚᐅᖅᑐᖅᑕᐅᖅ. ᐃᒫ ᐊᐅᔭᐅᑦᑐᖅ ᑕᒫᓂ ᐃᓛ, ᑕᓴᒪᙵᑦ American ᓄᓇᖓᓐᓂ ᑎᑭᑦᓯᒪᔪᖃᓚᐅᕐᒪᑦ ᐅᐊᔪᓕᐅᖅᑎᓂᑦ, ᖃᓄᑭᐊᖅ ᑖᑉᓱᒥᖓ ᐃᖃᓗᒃ Lodge-ᒥᒃ ᐃᓱᒪᓚᐅᖅᐸᑦ? ᑖᑦᓱᒥᖓ ᓇᙵᑦᓯᐊᓚᐅᕐᒪᑕ, ᑎᑭᓵᖅᓱᑎᒃ ᑕᐃᑯᖓ ᖃᐅᔨᒪᙱᑦᓯᐊᓚᐅᕐᒪᑕ ᖃᓄᐃᓪᓗᐊᕕᖕᒪᖔᑦ ᐃᒡᓗᕐᔪᐊᓂ ᑕᑯᒐᓗᐊᖅᓱᑎᒡᓗ ᐃᒡᓗᕐᔪᐊᓂ ᓇᙵᖅᑑᒐᓗᐃᑦ. ᑭᓯᐊᓂ ᐃᖃᓪᓕᐊᖅᑎᓪᓗᐊᕕᓕᕋᑉᑎᒍ ᓇᙵᓗᐊᖅᑐᒃᑑᓕᓚᐅᕐᒪᑕ ᑖᒃᑯᓂᖓ ᐃᖃᓗᐃᑦ ᐊᒪᐅᔮᖏᓐᓂᒃ ᓱᓇᐅᒃᑯᑦ ᐊᒪᐅᔮᖑᓂᕋᖅᑕᐅᖁᕐᒪᑕ ᐃᓄᒃᑎᑐᑦ Finns. ᑕᑯᑦᑕᖅᓱᑎᒡᓗ ᐃᖃᓗᒥᐊᑦᑐᐊᓂ ᑕᑯᑦᑕᓕᕋᒥᒃ ᖁᕕᐊᓱᓗᐊᕐᓂᑯᒥ ᐃᕆᐊᓛᕐᓗᐊᕕᒥᐊᖅᓴᖅᑐᒃᑑᓕᓚᐅᕐᒪᑕ ᐊᒡᓛᑦ. ᐆᒥᖓ ᑕᑯᓚᐅᖅᓯᒪᙱᑕᒻᓂᒃᑕᐅᖅ ᓇᙵᓚᐅᖅᓯᒪᖕᒥᒐᒪ ᐅᕙᒍᑦ ᐃᖃᓪᓕᐊᕌᖓᑉᑕ ᐅᑯᓂᖓ ᐊᓘᑎᓂ ᐊᑐᔪᒐᑉᑕ ᓇᓪᓗᐊᕌᖓᑉᑕ. ᐆᒥᖓ ᓇᙵᕐᓗᐊᕕᑦᓯᐊᓚᐅᕐᒥᒐᒪᑦᑕᐅᖅ fly rods-ᖑᓂᕋᖅᑕᐅᔪᓂᒃ ᐊᑐᕐᒪᑕ. ᓇᓗᒃᓯᑐᐊᕌᖓᒥ ᑕᒡᕙᐃᓐᓇᕐᓗ ᑮᔭᐅᕙᒃᓱᑎᒃ. ᑭᔾᔭᐅᑦᑕᓕᕌᖓᑕ ᐃᕆᐊᓛᕐᓗᐊᕕᒥᐊᖅᑕᓕᓚᐅᕐᒪᑕ ᖁᕕᐊᓱᓗᐊᕐᓂᑯᒧᑦ. ᓇᙵᑦᓯᐊᒥᐊᓚᐅᕐᒥᖕᒪᑕ. ᐃᒻᒪ ᑖᒻᓇ ᐃᖃᓗᒃ Lodge ᐃᑲᔪᕐᓂᐊᖅᐸ ᐃᓕᑉᓯᖕᓂᒃ? ᐃᐊ, ᐃᑲᔪᕐᓂᖃᕐᓗᐊᕕᑦᓯᐊᕐᓂᐊᖅᑐᖅ. ᐅᕙᒻᓃᑦᓗ ᐊᖑᙱᑦᑑᒐᓗᐊᖅ ᖃᒪᓂᑦᑐᐊᕐᒥᒡᓗ ᐃᑲᔪᕐᓂᖃᑦᓯᐊᕐᓂᐊᕐᒪᑦ. ᐃᒻᒪᖄ ᖃᐅᔨᒪᓐᓇᑦᓯᐊᖅᑐᖅ ᐱᓕᕆᓱᐊᖅᑐᖃᕌᖓᑦ 6-ᓂᒡᓘᓐᓃᑦ up to 10 ᐃᓄᖕᓂᒃ ᐱᓕᕆᑎᑦᓯᑦᑕᕐᓂᐊᕐᒪᑦ. ᐃᒐᔭᖃᒻᒫᕆᐊᖃᕐᓗᑕᓗ ᐊᒻᒪᓗ ᓴᓗᒻᒪᖅᓴᐃᔭᖃᕆᐊᖃᕐᓗᑕ ᑕᒪᑦᑯᓂᖓ ᐱᔭᕆᐊᖃᕋᑉᑕ guides-ᖑᓂᕋᖅᑕᐅᔪᑦ ᒪᑯᐊ ᐸᐱᕈᖅᓱᖅᑏᑦ ᐅᒥᐊᕐᒥᒃ ᐊᐅᓚᑦᑎᔪᑦ. ᐃᑲᔪᕐᓂᖃᑦᓯᐊᕐᓂᐊᕐᒥᖕᒪᑦ ᖃᒪᓂᑦᑐᐊᕐᒥᐅᑦᑕᓂᒃ. ᐃᒻᒪ ᒪᒥᐊᓇᒃᑯᓂ Tom ᐊᐱᖅᑯᓯᒃᓴᓂᒃ ᓱᓕ ᐊᒥᓱᓂᒃ ᐱᖃᕋᓗᐊᖅᓱᖓ ᐱᐊᓂᒡᕕᒃᓴᕗᑦ ᑎᑭᐊᓪᓛᓪᓚᖕᒪᑦ. ᐊᐅᔭᐅᔪᖅ ᑕᒡᕙᓃᓛ, Charles ᑕᕐᕋᖅ ᐅᐊᔪᓕᐅᖅᑕᓚᐅᖅᓯᒪᖕᒪᑦ ᐃᓕᑉᓯᖕᓂᒃ ᐃᓕᓐᓂᐊᖅᑎᓪᓗᓯ outfitting ᒥᒃᓵᓄᑦ ᑕᒪᑦᑯᓂᖓᓗ ᐱᓕᕆᑎᖃᑦᓯᐊᖅᑐᒃᓴᐅᒻᒫᕐᓂᐊᓕᕋᕕᑦ ᑕᒪᓐᓇ ᐃᑲᔪᓚᐅᖅᑰᖅᓱᓂᓗ. ᒪᑦᓇᓪᓗᐊᕕᒻᒪᕆᒃ Tom ᐅᖃᓪᓗᐊᒃᓴᖃᑎᒋᔪᓚᐅᕋᑉᓯ, ᓇᓗᓇᙱᒻᒫᖅᑐᖅ ᒥᒃᓴᐅᑦᓱᒍ ᐅᖃᐅᓯᕆᒐᓗᐊᖅᓱᑎᒍ ᑕᒪᓐᓇ ᓇᓐᕋᕐᓇᑦᓯᐊᒻᒪᕆᒃᑐᓂᒃ ᑕᑯᕐᓚᒃᑖᓚᓚᐅᕋᒪ, ᐅᐊᔪᓕᐅᒐᐅᓚᐅᖅᑐᓂᒃ ᒪᑦᓇ ᖃᐃᔪᓪᓗᐊᓚᐅᕋᕕᑦ. ᒪᑦᓇᐅᔪᓯᑉᑕᐅᖅ. ᐃᒻᒪ ᐊᒻᒪ ᐃᓕᑉᓯ ᑕᐃᑉᑲ ᑕᐅᑐᖅᑲᐅᔪᑦ ᐅᓐᓄᒃᑯᓂᒃ ᒪᑦᓇᒻᒪᕆᒃ ᑕᐅᑐᒃᑑᓪᓗᐊᓚᐅᕋᑉᓯ ᐅᓐᓄᒃᐸᑦ ᓯᓂᑦᓯᐊᓂᐊᖅᐳᓯ.